ꓥꓪ ꓠꓬ ꓢꓲ ꓠꓴ ꓐꓯ ꓟ ꓗꓪ ꓥ ꓟꓲ ꓢꓳ ꓠꓬꓲ ꓪ꓾ ꓢꓳ ꓠꓬꓲ ꓕꓽ ꓠꓬ ꓧꓶꓸ ꓕꓯ ꓕꓽ ꓠꓬ ꓢꓲ ꓠꓴ ꓕꓲ ꓐꓯ ꓓꓴ ꓟ ꓠꓬ ꓧꓶꓸ ꓕꓲ ꓕꓽ ꓔꓲ ꓒ ꓓꓽ ꓐꓴ ꓪ ꓓꓲ ꓗꓪ ꓥ ꓜꓲꓼ ꓢꓲ ꓠꓲ ꓬꓲ ꓪꓽ ꓠꓬꓲ ꓗꓪ ꓙꓰ ꓜꓲꓼ ꓢꓲ ꓠꓲ ꓙꓲꓽ ꓗꓪ ꓢꓯꓼ ꓜꓴ ꓔꓯ ꓮ ꓡꓲ ꓙꓲꓽ ꓠ ꓔ ꓟ ꓬꓲ ꓪꓽ ꓠꓬꓲ ꓗꓪ ꓙꓰ ꓜꓲꓼ ꓟ ꓔꓯ ꓥ ꓠꓴ ꓥ ꓠꓴ ꓢꓶ ꓔ ꓡꓳ꓿ ꓖꓳ ꓡꓱ ꓥ ꓟꓲ ꓮ ꓟꓶ ꓥ ꓠꓴ ꓢꓳ ꓠꓬꓲ ꓕꓽ ꓠꓬ ꓜꓲꓼ ꓗꓪ ꓙꓰ ꓜꓲꓼ ꓗꓪ ꓕꓽ ꓠꓬ ꓮ ꓟꓶ ꓑ ꓢꓯꓼ ꓐꓴ ꓖꓴ ꓜꓲꓼ ꓢꓲ ꓠꓲ ꓑ ꓢꓯꓼ ꓐꓴ ꓥ ꓟꓲ ꓮꓽ ꓙꓵ ꓢꓴ ꓖꓴ ꓓꓴ ꓞꓳ ꓮ ꓣꓳ ꓜꓳ ꓐꓴ ꓥ ꓟꓲ ꓕꓲ ꓠꓲꓹ ꓕꓲ ꓪꓽ ꓕꓱ ꓡꓱ ꓪꓽ ꓡꓰ ꓧꓳ ꓢꓲ ꓠꓲ ꓗꓪ ꓙꓰ ꓞꓰꓼ ꓗꓪ ꓙꓰ ꓞꓰꓼ ꓢꓲ ꓠꓲ ꓛꓲ ꓔꓴ ꓠ ꓔ ꓟ ꓮ ꓡꓲ ꓬꓰ ꓠ ꓔ ꓟ ꓬꓲ ꓙ ꓚꓱꓹ ꓔꓯ ꓥ ꓟꓲ ꓥꓪ ꓠꓴ ꓓꓴꓽ ꓙꓽ ꓞꓰꓹ ꓓꓴ ꓔꓯ ꓥ ꓟꓲ ꓪꓴꓸ ꓡꓰ ꓗꓳ ꓟꓳꓸ ꓖꓶ ꓡ ꓟ ꓪꓴꓸ ꓠꓬꓲ ꓥ ꓠꓴ ꓥ ꓟꓲ ꓮꓽ ꓘꓶꓸ ꓗꓸ ꓛꓲ ꓓꓴ ꓙꓳˍ ꓡꓳ꓿ ꓢꓳ ꓟꓳ ꓢꓳ ꓪ ꓠꓬꓲ ꓢꓲ ꓠꓴ ꓕꓲ ꓟ ꓗꓪ ꓠꓽ ꓠꓬꓲ ꓥ ꓠꓴ ꓟꓬꓱ ꓓꓰ ꓙꓲ ꓑꓳꓸ ꓠꓽ ꓙꓲ ꓓꓴ ꓑꓮꓲ ꓗꓪ ꓠꓽ ꓠꓬꓲ ꓕꓱ ꓡꓱ ꓞꓳ ꓡꓯꓸ ꓐꓴ ꓐꓰ ꓤ ꓟꓶ ꓜꓴ ꓪ ꓐꓰ ꓟꓸ ꓒ ꓐꓴ ꓐ ꓗꓪ ꓐꓰ ꓚ ꓑꓸ ꓚ ꓐꓴ ꓐꓰ ꓕꓲ ꓪꓺꓼ ꓥ ꓠꓴ ꓕꓱ ꓡꓱ ꓜꓲꓼ ꓡꓰ ꓧꓳ ꓢꓲ ꓠꓲ ꓕꓲ ꓠꓬꓲ ꓥ ꓠꓴ ꓮꓽ ꓘꓶꓸ ꓗꓸ ꓛꓲ ꓛꓲ ꓐꓰ ꓕꓲ ꓟ ꓢꓲ ꓠꓴ ꓕꓲ ꓟ ꓓꓰ ꓗꓪ ꓙꓱ ꓜꓲꓼ ꓡꓰ ꓢꓲ ꓠꓲ ꓗꓪ ꓙꓱ ꓪ ꓗꓪ ꓙꓱ ꓞꓰꓹ ꓡꓰ ꓢꓲ ꓠꓲ ꓥ ꓠꓴ ꓮꓽ ꓘꓶꓸ ꓗꓸ ꓛꓲ ꓗꓪ ꓐꓰ ꓕꓲ ꓟ ꓗꓪ ꓙꓱ ꓔꓱꓹ ꓬꓲ ꓙ ꓚꓱꓹ ꓗꓪ ꓥ ꓟꓲ ꓥ ꓠꓴ ꓕꓱ ꓡꓱ ꓗꓪ ꓙꓱ ꓞꓰꓹ ꓡꓰ ꓫꓵ ꓥ ꓟꓲ ꓬꓲ ꓙ ꓙꓱ ꓙꓳˍ ꓪ ꓮꓽ ꓘꓶꓸ ꓦ ꓡꓱ ꓓꓳ ꓙꓳˍ ꓡꓳ꓿ ꓧꓶꓸ ꓕꓯ ꓠꓬ ꓪ ꓓꓲ ꓖ ꓙꓲ ꓔꓶꓸ ꓗꓪ ꓥ ꓟꓲ ꓚ ꓑꓸ ꓚ ꓐꓴ ꓔꓯ ꓓꓰ ꓕꓱ ꓡꓰ ꓬꓲ ꓔꓶꓸ ꓖꓳ ꓫꓵ ꓮ ꓡꓲ ꓟꓲꓽ ꓖꓳ ꓫꓵ ꓥ ꓠꓴ ꓡꓳꓸ ꓟꓳˍ ꓡꓳ꓿ ꓮ ꓟꓶ ꓠꓬ ꓤ ꓟꓶ ꓤ ꓐꓴ ꓔꓯ ꓥ ꓟꓲ ꓬꓲ ꓔꓶꓸ ꓖꓳ ꓫꓵ ꓮꓽ ꓘꓶꓸ ꓢꓲ ꓠꓲꓹ ꓗꓪ ꓬꓲ ꓙ ꓚꓱꓹ ꓬꓲ ꓔꓶꓸ ꓖꓳ ꓫꓵ ꓢꓯꓼ ꓖꓳ ꓫꓵ ꓬꓲ ꓙ ꓚꓱꓹ ꓥ ꓟꓲ ꓥ ꓠꓴ ꓖꓳ ꓡꓳꓸ ꓟꓳ ꓠꓬ ꓮꓽ ꓘꓶꓸ ꓥ ꓠꓴ ꓟꓯꓼ ꓥ ꓟꓲ ꓠꓲꓹ ꓟ ꓗꓸ ꓛꓲ ꓓꓴ ꓙꓳˍ ꓡꓳ꓿ ꓪꓴꓸ ꓡꓰ ꓟ ꓐꓴ ꓓꓴ ꓠꓬꓲ ꓗꓪ ꓙꓰ ꓜꓲꓼ ꓓꓴ ꓗꓪ ꓤ ꓟꓶ ꓤ ꓔꓯ ꓔꓲ ꓒ ꓖꓪ ꓓꓴ ꓟ ꓠꓯ ꓥꓪ ꓠꓯ ꓟꓽ ꓠꓲꓹ ꓫꓸ ꓐꓰ ꓠꓲ ꓥꓪ ꓠꓯ ꓥ ꓟꓲ ꓗꓳ ꓡꓰ ꓗꓪ ꓙꓰ ꓞꓰꓹ ꓗꓴ ꓪ ꓥꓪ ꓠꓯ ꓥ ꓟꓲ ꓗꓳ ꓡꓰ ꓗꓪ ꓙꓰ ꓩꓴ ꓪ ꓮ ꓗꓷ ꓫꓸ ꓟꓳ ꓪ꓿ ꓮ ꓟꓶ ꓠꓬ ꓣꓳ ꓗꓸ ꓔꓯ ꓡꓰ ꓗꓴ ꓜꓲ ꓞꓳ ꓠꓬ ꓞꓳ ꓢ ꓢꓯꓼ ꓔꓯ ꓠ ꓠꓹ ꓗꓹ ꓟ ꓑꓶꓸ ꓓꓴ ꓮꓽ ꓘꓶꓸ ꓗ ꓛꓲˍ ꓡꓳ꓿ ꓥꓪ ꓠꓴꓽ ꓔꓯ ꓥ ꓟꓲ ꓐꓯ ꓓꓴ ꓮꓽ ꓟꓬꓹ ꓙꓳˍ ꓡꓳ꓿ ꓧꓶꓸ ꓕꓯ ꓠꓬ ꓔꓲ ꓒ ꓪ ꓔꓲ ꓐꓴ ꓐꓯ ꓖꓶˍ ꓟ ꓡꓰ ꓥꓪ ꓠꓴꓽ ꓠ ꓠꓹ ꓙꓰ ꓥꓳ꓿ ꓮ ꓟꓶ ꓥꓪ ꓠꓴꓽ ꓢꓯꓼ ꓔꓯ ꓬꓲ ꓪꓽ ꓠ ꓠꓹ ꓖꓶˍ ꓟ ꓑꓶꓸ ꓓꓴ ꓮꓽ ꓘꓶꓸ ꓗ ꓛꓲˍ ꓡꓳ꓿